ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓮ ꓪꓰ ꓡꓲ-ꓢꓴ ꓢꓰꓽ ꓔꓯ ꓠ ꓠꓹ ꓢꓲ ꓖꓶ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓧꓪ ꓧꓪ꓿ ꓠꓬꓲꓸ ꓠꓬꓲ ꓠꓻ ꓕꓲ ꓠꓬꓲ ꓗꓪ ꓣꓳ ꓑ ꓙꓽ ꓪ ꓟꓶ ꓠꓹ ꓟ ꓠꓬ ꓠꓬꓲꓸ ꓠꓬꓲ ꓟ ꓢꓲ ꓫꓬ ꓕꓳ ꓓꓵ ꓕꓽ ꓟ ꓠꓱ ꓓꓳ ꓙꓳ ꓢꓴ ꓐꓴ ꓚꓱ ꓘꓴ ꓜꓲ ꓞꓳ ꓚ ꓟꓬꓽ ꓐꓰ ꓟꓴꓽ ꓗꓪ ꓡꓰ ꓫꓴ ꓔꓯ ꓣꓳ ꓐꓴ ꓠ ꓠꓹ ꓪ ꓓꓳ ꓥꓳ꓿ ꓔ ꓪꓴꓸ ꓠꓬ ꓢꓲ-ꓢꓲ-ꓡꓲ-ꓬ ꓕꓲ ꓣꓳ ꓗꓪ ꓐꓰ ꓠꓬꓲꓸ ꓠꓬꓲ ꓟ ꓢꓲ ꓫꓬ ꓕꓳ ꓝꓲ ꓔꓯ ꓕꓱ ꓕꓽ ꓖꓴ ꓩꓴ ꓡ ꓥꓳ꓿ ꓠ ꓠꓹ ꓘꓳ ꓣꓴ ꓢꓲ ꓦ ꓢꓰꓼ ꓪ ꓣꓳ ꓓꓰ ꓬꓲ ꓡꓯ꓿ ꓠꓬꓲꓸ ꓠꓬꓲ ꓣꓳ ꓦ ꓢꓰꓼ ꓣꓳ ꓠ ꓔ ꓟ ꓢꓲ ꓫꓬ ꓕꓳ ꓝꓲ ꓠꓬ ꓟ-ꓕꓲ ꓕꓳ ꓶ 12 ꓕꓱ 38 ꓝꓲ ꓗꓪ ꓐꓰ 22 ꓝꓲ ꓗꓪ ꓛꓲ ꓥ ꓡꓳ꓿ ꓖꓳ ꓕꓯ ꓙꓵꓽ ꓗ ꓟꓸ ꓒ ꓐꓴ ꓐꓰ ꓒ-ꓡꓲ-ꓢꓷ ꓐꓴ ꓕꓲ ꓐꓱ ꓠꓬ ꓬꓲ ꓕꓲ ꓒꓳꓹ ꓖꓶ ꓢꓲ ꓟꓸ ꓒ ꓠꓴ ꓗꓪ ꓐꓰ ꓢꓷꓸ ꓡꓰ ꓓꓴ ꓕꓲ ꓫꓵꓽ ꓥꓪ ꓠꓴ ꓟꓳꓻ ꓠꓲꓹ ꓫꓵˍ ꓡꓳ ꓐꓯˍ ꓡꓳ꓿ ꓬꓲ ꓡꓲ ꓬꓲ ꓪꓽ ꓔꓯ ꓒꓳꓹ ꓖꓶ ꓢꓲ ꓥꓶˍ ꓟꓲ ꓐꓰ ꓦꓰꓽ ꓛꓳꓽ ꓧꓪ ꓟ ꓕꓲ ꓞꓳ ꓢꓴ ꓠꓬ ꓢꓷꓸ ꓡꓰ ꓓꓴ ꓧꓪ ꓡꓳ꓿ ꓖꓳ ꓡꓱ ꓥ ꓟꓲ ꓟꓷꓽ ꓠꓷꓹ ꓝꓸ ꓢꓴ ꓬꓳ-ꓠ ꓢꓷꓸ ꓡꓰ ꓓꓴ ꓟꓽ ꓥ ꓠꓬ ꓮꓸ ꓫꓵ ꓢꓷꓸ ꓡꓰ ꓓꓴˍ ꓟꓲ ꓟꓽ ꓟꓳꓸ ꓖꓶ꓿ ꓬꓳ-ꓠ ꓠꓬ ꓥꓪꓸ ꓓꓽ ꓟ ꓦꓰꓽ ꓛꓲ ꓗꓪ ꓢ ꓦꓰꓽ ꓢ ꓠꓬꓲ ꓔꓬ ꓖꓶ ꓟ ꓡꓰ ꓐꓰ ꓡ ꓞꓳ ꓮ ꓐꓬ ꓟꓲ ꓟꓲ ꓠꓯ ꓠꓲꓹ ꓟ ꓗꓪ ꓢ ꓦꓰꓽ ꓢ ꓠꓬꓲ ꓔꓬ ꓥꓳ꓿ ꓐꓯ ꓟꓴ ꓘꓶꓽ ꓦꓰꓽ ꓠꓬꓲ ꓗꓪ ꓠꓲ-ꓠꓲ-ꓪꓰ ꓡ ꓞꓳ ꓔꓴ ꓡ ꓢꓲ ꓕꓱ ꓕꓲ ꓢꓴ ꓢꓴ ꓔꓯ ꓝꓴꓲ ꓐꓰ ꓞꓰꓽˍ ꓥꓳ꓿ ꓮ ꓡꓲꓳ ꓐꓰ ꓠꓬ ꓠꓲ-ꓠꓲ-ꓪꓰ ꓢꓴ ꓠꓽ ꓬꓳ-ꓠ ꓡꓰ ꓟꓸ ꓟꓲ ꓚ ꓖꓶˍ ꓕꓯ ꓓꓴꓽ ꓙ ꓒꓳꓹ ꓬꓲꓼ ꓡ ꓡꓳ꓿ ꓠꓬꓲ ꓠꓽ ꓬꓳ-ꓠ ꓕꓲ ꓢꓲ ꓪꓴꓽˍ ꓟ ꓕꓲ ꓣꓳ ꓕꓲ ꓗꓪ ꓔꓬ ꓡꓳ꓿ ꓐꓯ ꓟꓴ ꓘꓶꓽˍ ꓟ ꓦꓰꓽ ꓠꓬꓲ ꓗꓪ ꓖꓴ ꓟꓶꓸ ꓗꓪ ꓟ ꓪ ꓔꓲ ꓟ ꓔꓴ ꓡ ꓢꓲ ꓕꓱ ꓕꓲ ꓢꓴ ꓢꓴ ꓔꓯ ꓝꓴꓲ ꓐꓰ ꓞꓰꓽˍ ꓥꓳ꓿ ꓮ ꓡꓲꓳ ꓐꓰ ꓠꓬ ꓬꓲ ꓠꓽ ꓢꓳ-ꓡꓳ-ꓟꓳ ꓙꓽ ꓜꓲꓼ ꓠꓲꓹ ꓙꓳˍ ꓟ ꓐꓯ ꓘꓶꓽ ꓔꓯ ꓠ ꓠꓹ ꓠꓹ ꓟ ꓟꓲ ꓠꓯ ꓑꓶꓸ ꓗꓪ ꓐꓰ ꓡ ꓖꓴ꓿ ꓠꓬꓲ ꓠꓽ ꓢꓳ-ꓡꓳ-ꓟꓳ ꓕꓲ ꓢꓲ ꓪꓴꓽˍ ꓟ ꓕꓲ ꓣꓳ ꓕꓱ ꓗꓪ ꓔꓬ ꓡꓳ꓿ ꓠꓬꓲ ꓠꓬꓲ ꓢꓲ ꓫꓬ ꓕꓳ ꓗꓪ ꓠꓬ ꓙꓽ ꓗ ꓟꓸ ꓒ ꓐꓴ ꓐꓰ ꓒ-ꓡꓲ-ꓢꓷ ꓐꓴ ꓕꓲ ꓐꓱ ꓠꓬ ꓢꓲ ꓒꓽ ꓬꓰ-ꓢꓴ ꓠꓲꓹ ꓗꓪ ꓐꓰ ꓢꓷꓸ ꓡꓰ ꓓꓴ ꓔꓯ ꓟꓳꓸ ꓖꓶ ꓡꓰ ꓐꓰ ꓦꓶꓽ ꓓꓰꓽˍ ꓟ ꓥ ꓡꓳ꓿ ꓢꓲ ꓒꓽ ꓬꓰ-ꓢꓴ ꓡꓰ ꓬꓳ-ꓠ ꓢꓷꓸ ꓡꓰ ꓓꓴ ꓟꓽ ꓥ ꓠꓬ ꓮꓸ ꓫꓵ ꓢꓷꓸ ꓡꓰ ꓓꓴˍ ꓟꓲ ꓟꓽ ꓟꓳꓸ ꓖꓶ ꓐꓰ ꓐꓰ ꓔ ꓟ ꓥ ꓡꓳ꓿ ꓕꓱ ꓟ ꓠꓬ ꓚꓵ ꓚꓵ ꓔꓱꓹˍ ꓟ ꓙꓵꓻ ꓠꓲ ꓠꓬ ꓕꓱ ꓢꓷꓸ ꓡꓰ ꓓꓴ ꓢꓶꓸ ꓟꓽ ꓞꓲ ꓙꓽ ꓡꓰˍ ꓟ ꓔꓯ ꓣꓳ ꓢꓷꓸ ꓠꓹ ꓔ ꓡꓳ꓿ ꓙꓵꓻ ꓠꓲ ꓠꓬ ꓕꓱ ꓢꓷꓸ ꓡꓰ ꓓꓴ ꓗꓪ ꓐꓰ ꓡꓰ ꓫꓬꓻ ꓔꓶ ꓔ ꓟ ꓟꓽ ꓥ꓿ ꓙꓵꓻ ꓠꓲꓹ ꓗꓪ ꓐꓰ ꓡꓰ ꓫꓬꓻ ꓔꓶ ꓔ ꓟ ꓥ ꓡꓳ꓿ ꓢꓲ ꓒꓽ ꓬꓰ-ꓢꓴ ꓠꓯꓸꓼ ꓗꓪ ꓛꓳ ꓢꓴ ꓣꓳ ꓕꓲ ꓣꓳ ꓡꓰ ꓕꓲ ꓣꓳ ꓥ ꓟꓲ ꓕꓱ ꓡꓱ ꓟꓳꓻ ꓪ ꓓꓻˍ ꓟ ꓢꓷꓸ ꓡꓰ ꓓꓴ ꓗꓪ ꓐꓰ ꓙꓻ ꓡꓰˍ ꓟ ꓙꓵꓻ ꓠꓲꓹ ꓔꓯ ꓣꓳ ꓙꓳ ꓠ ꓔ ꓡꓳ꓿ ꓖꓳ ꓟ ꓡꓰ ꓐꓰ ꓢꓲ ꓒꓽ ꓬꓰ-ꓢꓴ ꓠꓬ ꓪꓴ-ꓢ ꓔꓬ ꓟ ꓔꓯ ꓢꓷꓸ ꓡꓰ ꓝꓲˍ ꓟ ꓢꓷꓸ ꓡꓰ ꓓꓴ ꓕꓲ ꓟ ꓥ ꓡꓳ ꓐꓰ ꓠꓬꓲ ꓠꓬꓲ ꓟ ꓢꓲ ꓫꓬ ꓕꓳ ꓗꓪ ꓐꓰ ꓢꓯꓼ ꓖꓴ ꓩꓴ ꓡ ꓥꓳ꓿ ꓕꓱ ꓕꓲ ꓑ ꓗꓪ ꓠꓬ ꓒꓳꓹ ꓬꓲ ꓟꓲ ꓡꓰ ꓐꓰ ꓟ ꓖꓶ ꓡ ꓟ ꓟꓬꓱ ꓓꓳ ꓙꓳ ꓢꓴ ꓐꓴ ꓙꓲ ꓓꓰ ꓠꓽ ꓠꓽ ꓘꓳ ꓣꓴ ꓓꓴ ꓬꓲ ꓡꓯ꓿ ꓮꓽ ꓙꓵ ꓢꓴ ꓔꓯ ꓧꓪꓸ ꓧꓪ ꓠꓬꓲꓸ ꓠꓬꓲ ꓟꓲ ꓓꓳꓽ ꓙꓳ ꓢꓴ ꓐꓴ ꓚ ꓟꓲꓽ ꓚꓱꓹ ꓗꓪ ꓐꓰ USA ꓒꓴ ꓢ ꓒꓬꓼ ꓓꓰꓽ ꓣꓳ ꓢꓲ ꓠꓬꓲ ꓟꓬ ꓢꓶꓽ ꓟꓽ ꓟꓳꓻ ꓢꓴ ꓐꓴ ꓔꓯ ꓟꓬ ꓢꓶꓽ ꓘꓶꓽ ꓖꓶ ꓢꓴ ꓠꓲꓽ ꓑꓳꓸ ꓗꓴꓷꓼ ꓗꓪ ꓐꓰ ꓠꓯ ꓞꓲꓼ ꓟꓸ ꓒ ꓓꓽ ꓓꓳ-ꓔ-ꓣꓴ-ꓪꓯꓼ ꓚ ꓟꓲꓽ ꓚꓱꓹ ꓔꓯ ꓚ ꓟꓸ ꓖꓶ ꓓꓴ ꓥꓳ꓿ ꓠꓲꓽ ꓑꓳꓸ ꓗꓴꓷꓼ ꓗꓪ ꓐꓰ ꓓꓳ-ꓔ-ꓣꓴ-ꓪꓯꓼ ꓠꓬ ꓬꓲ ꓚꓲꓸ ꓛꓬ ꓟꓬ ꓢꓶꓽ ꓟꓽ ꓟꓳꓻ ꓢꓴ ꓐꓴ ꓔꓯ ꓟꓬ ꓢꓶꓽ ꓘꓶꓽ ꓖꓶ ꓗꓷ ꓟ ꓠꓬ ꓕꓲ ꓢꓯꓹ ꓣꓳ ꓟꓽ ꓞꓲ ꓙꓳ ꓡꓰˍ ꓟ ꓥ ꓡꓳ꓿ ꓓꓳ-ꓔ-ꓣꓴ-ꓪꓯꓼ ꓠꓬ ꓑꓳꓸ ꓗꓴꓷꓼ ꓗꓪ ꓐꓰ ꓟꓬ ꓢꓶꓽ ꓟꓽ ꓟꓳꓻ ꓢꓴ ꓐꓴ ꓔꓯ ꓟꓬ ꓢꓶꓽ ꓘꓶꓽ ꓖꓶ ꓢꓴ ꓠꓯ ꓞꓲꓼ ꓟꓸ ꓒ ꓓꓽ ꓕꓲ ꓣꓳ ꓥ ꓡꓳ꓿ ꓝꓮꓲ ꓬꓲ ꓡꓲꓽ ꓟꓲ ꓠꓯ ꓕꓯꓽ ꓢꓲ ꓗꓪ ꓘꓶꓻ ꓛꓲ ꓠꓲꓹ ꓫꓸ ꓟꓬ ꓫꓸ ꓓꓴ ꓟꓲꓽ ꓓꓽ ꓟ ꓕꓲ ꓫꓵꓽ ꓔꓯ ꓬꓰ ꓗꓷ ꓟ ꓟꓲꓽ ꓥ ꓡꓳ꓿ ꓕꓱ ꓟ ꓠꓬ ꓟꓬ ꓢꓶꓽ ꓟꓽ ꓟꓳꓻˍ ꓟ ꓠꓻ ꓫꓵꓽ ꓥ ꓡꓳ꓿ ꓞꓳ ꓤ ꓟꓬ ꓢꓶꓽ ꓠꓬ ꓞꓲ ꓟꓳꓽ ꓡ ꓟ ꓙꓵꓹ ꓕꓯ ꓟꓽ ꓟꓳꓻ ꓗꓷ ꓡꓰˍ ꓟ ꓟꓲꓽ ꓥ ꓡꓳ꓿ ꓞꓲ ꓪꓴꓽ ꓡ ꓟ ꓪꓴꓸ ꓠꓬꓲ ꓟꓬ ꓢꓶꓽ ꓡꓳꓸ ꓟꓽ ꓟꓳꓻ ꓗꓷ ꓡꓰˍ ꓟ ꓠꓬ ꓟꓲ ꓠꓯ ꓡꓽ ꓞꓳ ꓮꓽ ꓟꓬꓹ ꓛꓲ ꓔꓬ ꓟ ꓟꓲꓽ ꓥ ꓡꓳ꓿ ꓕꓱ ꓡꓱ ꓗꓷ ꓡꓰˍ ꓟ ꓠꓬ ꓞꓲ ꓛꓳꓸ ꓞꓲ ꓘꓳꓼ ꓗꓪ ꓐꓰ ꓛꓳꓸ ꓞꓲ ꓥꓪ ꓘꓳꓼ ꓕꓯꓽ ꓢꓲ ꓙꓳ ꓡꓰ ꓢꓴ ꓐꓴ ꓞꓳ ꓟꓳꓽ ꓐꓴ ꓮꓽ ꓟꓬꓹ ꓛꓲ ꓟꓬ ꓢꓶꓽ ꓟꓽ ꓟꓳꓻ ꓗꓷ ꓡꓰˍ ꓟ ꓔꓯ ꓔꓳꓹ ꓜꓳꓽ ꓡꓰˍ ꓟ ꓟꓲꓽ ꓥ ꓡꓳ꓿ ꓖꓳ ꓡꓱ ꓥ ꓟ ꓪꓴꓸ ꓠꓬꓲ ꓡꓳꓸ ꓟꓽ ꓟꓳꓻ ꓢꓴ ꓡꓽ ꓞꓳ ꓮꓽ ꓙꓵ ꓟꓬ ꓢꓶꓽ ꓠꓬ ꓠꓯ ꓞꓲꓹ ꓗꓷ ꓡꓰˍ ꓟ ꓟꓲꓽ ꓥ ꓡꓳ꓿ ꓕꓱ ꓡꓱ ꓐꓰ ꓣꓳ ꓟꓬ ꓢꓶꓽ ꓠꓬ ꓕꓲ ꓠꓬꓲ ꓡꓰ ꓕꓲ ꓠꓬꓲ ꓡꓳꓸ ꓟꓽ ꓟꓳꓻ ꓗꓷ ꓡꓰ ꓢꓲ ꓠꓬꓲ ꓟꓬ ꓢꓶꓽ ꓥ ꓟꓲ ꓐꓬ ꓡꓰ ꓗꓴˍ ꓟ ꓟꓲꓽ ꓥ ꓡꓳ꓿ ꓟꓲ ꓠꓯ ꓡꓽ ꓞꓳ ꓮꓽ ꓟꓬꓹ ꓠꓬ ꓬꓲꓻ ꓙꓬ ꓔꓯ ꓮꓽ ꓟꓬꓹ ꓟꓽ ꓓꓳ ꓝꓮꓲ ꓤ ꓖꓴ ꓔꓯ ꓮꓽ ꓟꓬꓹ ꓟꓽ ꓫꓱꓽ ꓕꓱ ꓡꓱ ꓗꓷ ꓡꓰˍ ꓟ ꓠꓬ ꓟꓬ ꓢꓶꓽ ꓟꓽ ꓟꓳꓻ ꓗꓷ ꓡꓰˍ ꓟ ꓪꓴꓸ ꓠꓬꓲ ꓥ ꓡꓳ꓿ ꓮꓸ ꓫꓵ ꓑꓶꓸ ꓓꓴ ꓥ ꓐꓯ ꓠꓬ ꓟꓬ ꓢꓶꓽ ꓟꓽ ꓟꓳꓻ ꓗꓷ ꓡꓰˍ ꓟ ꓪꓴꓸ ꓠꓬꓲ ꓥ ꓡꓳ꓿ ꓡꓽ ꓞꓳ ꓕꓲ ꓣꓳ ꓡꓰ ꓫꓸ ꓕꓱ ꓔ ꓟ ꓠꓬ ꓬꓲ ꓠꓬ ꓟꓬ ꓢꓶꓽ ꓟꓽ ꓟꓳꓻˍ ꓟ ꓠꓬ ꓞꓲ ꓘꓳꓼ ꓕꓯꓽ ꓢꓲ ꓙꓳ ꓡꓰˍ ꓟ ꓥ ꓡꓳ꓿ ꓠꓲꓽ ꓑꓳꓸ ꓗꓴꓷꓼ ꓗꓪ ꓔꓬ ꓟ ꓑ ꓫꓬꓼ ꓟꓬꓹ ꓠꓬ ꓫꓸ ꓢꓴ ꓟꓶꓽ ꓢꓴ ꓐꓴ ꓥ ꓟ ꓪꓴꓸ ꓠꓬꓲ ꓟꓬ ꓢꓶꓽ ꓘꓶꓽ ꓠꓹ ꓟ ꓐꓱ ꓶ ꓒꓴ ꓥ ꓟꓲ ꓟꓽ ꓙꓳ ꓢꓴ ꓐꓴ ꓥ ꓡꓳ꓿ ꓖꓳ ꓡꓱ ꓥ ꓡ ꓟ ꓪꓴꓸ ꓠꓬꓲ ꓓꓳ ꓔ ꓣꓳ ꓬꓯꓼ ꓠꓬ ꓟꓬ ꓢꓶꓽ ꓘꓶꓽ ꓖꓶˍ ꓟ ꓟꓲꓽ ꓔꓯ ꓬꓲ ꓔꓴ ꓔꓴ ꓡ ꓟ ꓟꓲꓽ ꓥ ꓡꓳ꓿ ꓟꓬ ꓢꓶꓽ ꓟꓽ ꓟꓳꓻ ꓢꓴ ꓐꓴ ꓟꓬ ꓢꓶꓽ ꓘꓶꓽ ꓠꓹ ꓟ ꓐꓱ ꓠꓯꓸ ꓞꓲ ꓦꓲ ꓗꓪ ꓙꓰˍ ꓟ ꓙꓵꓹ ꓕꓯ USA ꓒꓴ ꓓꓳ ꓡ 200 ꓒꓯꓼ ꓡꓳ ꓟꓲꓽ ꓒꓴ ꓛꓳꓼ ꓢꓯꓸ ꓕꓯꓽ ꓢꓲ ꓙꓳ ꓡꓰˍ ꓟ ꓟꓲꓽ ꓥ ꓡꓳ꓿ ꓖꓳ ꓡꓱ ꓥ ꓟ ꓪꓴꓸ ꓠꓬꓲ ꓠꓲꓽ ꓑꓳꓸ ꓗꓴꓷꓼ ꓗꓪ ꓔꓬ ꓟ ꓞꓲ ꓪꓴꓽ ꓡꓰ ꓢꓴ ꓞꓲ ꓟꓳꓽ ꓡꓰ ꓢꓴ ꓮꓽ ꓟꓬꓹ ꓠꓬ ꓟꓬ ꓢꓶꓽ ꓟꓽ ꓟꓳꓻ ꓗꓷ ꓡꓰ ꓢꓴ ꓐꓴ ꓟꓬ ꓢꓶꓽ ꓘꓶꓽ ꓖꓶ ꓠꓹ ꓟ ꓬꓲ ꓡꓲꓽ ꓟꓲꓽ ꓬꓰ ꓢꓲ ꓠꓬꓲ ꓬꓲ ꓡꓲꓽ ꓟꓲꓽ ꓬꓰ ꓗꓷ ꓟ ꓠꓬ USA ꓒꓴ ꓢ ꓒꓯꓹ ꓡꓰ ꓖꓴ ꓡꓰˍ ꓟ ꓟꓲꓽ ꓥ ꓡꓳ꓿ ꓟꓬ ꓢꓶꓽ ꓟꓽ ꓟꓳꓻ ꓢꓴ ꓐꓴ ꓔꓯ ꓟꓴꓽ ꓗꓴꓸ ꓓꓴ ꓓꓴ ꓗꓪ ꓟꓬ ꓢꓶꓽ ꓘꓶꓽ ꓖꓶˍ ꓟ ꓔꓯ ꓬꓲ ꓡꓲꓽ ꓬꓰ ꓗꓷ ꓟ ꓟꓲꓽ ꓥ ꓡꓳ꓿ ꓫꓸ ꓢꓴ ꓟꓶꓽ ꓢꓴ ꓐꓴ ꓑ ꓫꓬꓼ ꓮꓽ ꓟꓬꓹ ꓔꓯ ꓠꓬ ꓬꓲ ꓒꓴꓽ ꓟꓽ ꓣꓴˍ ꓟ ꓟꓲꓽ ꓥ ꓡꓳ꓿ ꓓꓳ ꓔ ꓣꓳ ꓬꓯꓼ ꓠꓬ ꓥꓪ ꓙꓲˍ ꓟ ꓠꓬ ꓠꓲꓽ ꓑꓳꓸ ꓗꓴꓷꓼ ꓗꓪ ꓕꓱ ꓡꓱ ꓫꓵꓽ ꓟꓲꓽ ꓔꓯ ꓬꓰ ꓐ ꓡ ꓠꓬ ꓟꓴꓽ ꓗꓴꓸ ꓓꓴ ꓓꓴ ꓗꓪ ꓥ ꓟꓲ ꓕꓱ ꓡꓱ ꓫꓵꓽ ꓟꓲꓽ ꓔꓯ ꓬꓰ ꓐ ꓡ ꓡꓳ ꓐꓰ ꓬꓲ ꓡꓲꓽ ꓫꓸ ꓕꓱ ꓔ ꓡꓳ꓿ ꓓꓳ ꓔ ꓣꓳ ꓬꓯꓼ ꓠꓬ ꓡꓳ ꓒꓱ ꓗꓪ ꓐꓰ ꓶꓼ ꓙ ꓗꓪ ꓔꓬ ꓟ ꓞꓳ ꓘꓹ ꓗꓪ ꓙꓰ ꓢꓲ ꓠꓬꓲ ꓦꓲ ꓒ ꓕꓲ ꓦꓲ ꓔꓯ ꓥꓪ ꓢꓲ ꓠꓬꓲ ꓬꓲ ꓡꓲꓽ ꓟꓬ ꓢꓶꓽ ꓘꓶꓽ ꓠꓹ ꓟ ꓐꓱ ꓠꓯꓸ ꓞꓲ ꓦꓲ ꓫꓬꓹ ꓗꓷ ꓟ ꓟꓲꓽ ꓥ ꓡꓳ꓿ ꓕꓱ ꓡꓱ ꓐꓰ ꓬꓲ ꓡꓲꓽ ꓠꓻ ꓫꓬꓹ ꓖꓶˍ ꓟ ꓗꓪ ꓠꓻ ꓫꓬꓹ ꓡ ꓢꓴ ꓑ ꓫꓬꓼ ꓐꓴ ꓠꓬ ꓔꓴ ꓔꓴ ꓟꓶ ꓟꓶ ꓡ ꓢꓲ ꓠꓬꓲ ꓕꓲ ꓠꓬꓲ ꓕꓲ ꓠꓬꓲ ꓠꓻ ꓫꓬꓹ ꓡ ꓟ ꓟꓲꓽ ꓥ ꓡꓳ꓿ ꓕꓱ ꓗꓪ ꓠꓻ ꓫꓬꓹ ꓡ ꓢꓴ ꓡ ꓞꓳ ꓮꓽ ꓟꓬꓹ ꓠꓬ ꓞꓳ ꓫꓸ ꓐꓴ ꓥ ꓢꓲ ꓠꓬꓲ ꓟꓬ ꓢꓶꓽ ꓟꓽ ꓟꓳꓻ ꓢꓴ ꓐꓴ ꓟꓲꓽ ꓥ ꓡꓳ꓿ ꓕꓱ ꓡ ꓞꓳ ꓮꓽ ꓟꓬꓹ ꓠꓬ ꓗꓳꓸ ꓗꓷ ꓟ ꓙꓵꓹ ꓕꓯ ꓠꓯꓸ ꓞꓲ ꓟꓸ ꓒ ꓓꓽ ꓐꓴ ꓡꓰ ꓠꓻ ꓫꓬꓹ ꓖꓶˍ ꓟ ꓔꓯ ꓟꓽ ꓘꓳ ꓣꓳ ꓪ ꓢꓴ ꓐꓴ ꓥ ꓡꓳ꓿ ꓕꓱ ꓟꓬ ꓢꓶꓽ ꓘꓶꓽ ꓖꓶˍ ꓟ ꓬꓲ ꓙꓵꓻ ꓟꓶ ꓫꓸ ꓟ ꓠꓬ ꓥꓪꓽ ꓟꓲ ꓠꓲꓹ ꓮꓽ ꓡꓲꓽ ꓟꓶ ꓫꓸ ꓟ ꓟꓲꓽ ꓥ ꓡꓳ꓿ ꓡꓱ ꓐꓰ ꓞꓳ ꓫꓸ ꓟꓬꓹ ꓔꓯ ꓟꓬ ꓢꓶꓽ ꓘꓶꓽ ꓖꓶ ꓢꓲ ꓠꓬꓲ ꓬꓲ ꓪꓽ ꓥꓳ ꓡꓳꓸ ꓓꓴ ꓥ ꓟ ꓟꓬ ꓢꓶꓽ ꓔꓯ ꓝꓮꓲ ꓕꓲ ꓧꓪ ꓟꓳꓻ ꓡꓳꓸ ꓟꓳꓻ ꓪ ꓢꓲ ꓠꓬꓲ ꓬꓲ ꓪꓽ ꓠꓬ ꓘꓶꓻ ꓛꓲ ꓗꓹ ꓛꓲ ꓡꓰˍ ꓟ ꓟꓲꓽ ꓥ ꓡꓳ꓿ ꓠꓻ ꓫꓵ ꓡ ꓢꓴ ꓞꓳ ꓠꓻ ꓕꓲ ꓣꓳ ꓡꓰ ꓫꓸ ꓕꓱ ꓔ ꓟ ꓠꓬ ꓥꓪ ꓟꓬ ꓢꓶꓽ ꓡꓳꓸ ꓟꓳꓻ ꓪ ꓟ ꓪꓴꓸ ꓠꓬꓲ ꓥꓪ ꓠꓬ ꓘꓶꓻ ꓛꓲ ꓗꓹ ꓛꓲˍ ꓟ ꓡꓰ ꓟꓽ ꓞꓲ ꓠꓬꓲ ꓟꓳꓻ ꓓꓴ ꓔꓯ ꓥ ꓟꓲ ꓝꓮꓲ ꓕꓲ ꓧꓪ ꓡꓳꓸ ꓟꓳꓻ ꓪ ꓡꓳ ꓐꓰ ꓬꓲ ꓡꓲꓽ ꓫꓸ ꓕꓱ ꓔ ꓟ ꓟꓲꓽ ꓥ ꓡꓳ꓿ ꓓꓳ ꓔ ꓣꓳ ꓬꓯꓼ ꓠꓬ ꓠꓻ ꓫꓬꓹ ꓖꓶ ꓢꓲ ꓠꓬꓲ ꓠꓬꓹ ꓖꓴ ꓗꓪ ꓔꓬ ꓟ ꓙꓵꓹ ꓕꓯ ꓬꓲ ꓡꓲꓽ ꓓꓴꓽ ꓙꓽ ꓗꓷ ꓟ ꓠꓬ ꓟꓬ ꓢꓶꓽ ꓟꓽ ꓟꓳꓻ ꓢꓴ ꓐꓴ ꓔꓯ ꓟꓬ ꓢꓶꓽ ꓡꓳꓸ ꓟꓳꓻ ꓪ ꓠꓹ ꓟ ꓐꓱ ꓫꓬꓹ ꓖꓶ ꓗꓷ ꓟ ꓠꓬ ꓮꓽ ꓘꓶꓸ ꓛꓲ ꓠꓲꓹ ꓟ ꓗꓪ ꓗꓹ ꓛꓲˍ ꓟ ꓡꓰ ꓟꓽ ꓞꓲ ꓬꓲ ꓠꓬ ꓥꓳ ꓡꓳꓸ ꓓꓴ ꓟꓽ ꓙꓳ ꓢꓴ ꓐꓴ ꓔꓯ ꓝꓮꓲ ꓕꓲ ꓧꓪ ꓠꓬꓲ ꓟꓳꓻ ꓓꓴ ꓔꓯ ꓡꓳꓸ ꓟꓳꓻ ꓠꓹ ꓟ ꓐꓱ ꓫꓬꓹ ꓖꓶˍ ꓟ ꓪꓴꓸ ꓠꓬꓲ ꓮꓽ ꓘꓶꓸ ꓛꓲ ꓠꓲꓹ ꓘꓪ ꓫꓸ ꓡꓳ ꓐꓰ ꓫꓸ ꓕꓱ ꓔ ꓟ ꓟꓲꓽ ꓥ ꓡꓳ꓿ ꓟꓬ ꓢꓶꓽ ꓘꓶꓽ ꓖꓶˍ ꓟ ꓬꓲ ꓙꓵꓻ ꓟꓶ ꓫꓸ ꓟ ꓠꓬ ꓥꓪꓽ ꓟꓲ ꓠꓲꓹ ꓡꓰ ꓟꓶ ꓫꓸ ꓟ ꓟꓲꓽ ꓥ ꓡꓳ꓿ ꓕꓱ ꓡꓱ ꓐꓰ ꓟꓶ ꓫꓵ ꓫꓵ ꓟꓬ ꓢꓶꓽ ꓟꓽ ꓟꓳꓻ ꓢꓴ ꓐꓴ ꓔꓯ USA ꓒꓴ ꓢ ꓒꓬꓹ ꓓꓰꓽ ꓣꓴ ꓢꓲ ꓠꓬꓲ ꓠꓻ ꓫꓵꓸ ꓖꓶˍ ꓟ ꓟꓲꓽ ꓥ ꓡꓳ꓿ ꓓꓳ ꓔ ꓣꓳ ꓬꓯꓼ ꓠꓬ ꓠꓴ ꓪꓽ ꓠꓬ ꓬꓲ ꓪꓽ ꓗꓹ ꓛꓲˍ ꓟ ꓔꓯ ꓒꓴ ꓟꓬ ꓗꓪ ꓡꓳꓸ ꓟꓳꓻ ꓓꓻˍ ꓟ ꓡꓰ ꓐꓰ ꓬꓲ ꓪꓽ ꓠꓬ ꓡ ꓠꓹ ꓟ ꓜꓶꓻ ꓗꓪ ꓙ ꓫꓱꓽ ꓠꓹ ꓟ ꓐꓱ ꓢꓯꓼ ꓪꓽ ꓪ ꓢꓴ ꓒꓬꓱꓼ ꓡ ꓟ ꓟꓲꓽ ꓥ ꓡꓳ ꓐꓰ ꓐꓯ ꓗꓷ ꓟ ꓟꓲꓽ ꓥ ꓡꓳ꓿ ꓓꓳ-ꓔ ꓣꓳ ꓠꓬ ꓟꓴꓽ ꓗꓴꓸ ꓓꓴ ꓓꓴ ꓗꓪ ꓙꓰ ꓢꓲ ꓠꓬꓲ ꓟꓬ ꓢꓶꓽ ꓘꓶꓽ ꓖꓶˍ ꓟ ꓗꓴꓷꓼ ꓠꓬ ꓧꓶꓽ ꓗꓴꓷꓼ꓾ ꓠꓲꓽ-ꓑꓳ ꓗꓴꓷꓼ꓾ ꓲ-ꓓꓲ-ꓬ ꓗꓴꓷꓼ ꓐꓰ ꓖꓴ ꓟꓶ ꓗꓳ-ꓣꓲ-ꓬ ꓗꓴꓷꓼ ꓐꓰ ꓠꓱꓸ ꓐꓯꓼ ꓫꓸ ꓢꓴ ꓟꓶꓽ ꓢꓴ ꓗꓴꓷꓼ ꓟꓬꓹ ꓗꓪ ꓥ ꓟꓲ ꓟꓬ ꓢꓶꓽ ꓘꓶꓽ ꓖꓶˍ ꓟ ꓟꓲꓽ ꓔꓯ ꓬꓰ ꓗꓷ ꓟ ꓟꓲꓽ ꓥ ꓡꓳ꓿ ꓓꓳ-ꓔ ꓣꓳ ꓬꓲ ꓕꓲ ꓣꓳˍ ꓡꓰ ꓟꓬ ꓢꓶꓽ ꓘꓶꓽ ꓖꓶ ꓢꓴ ꓡ ꓞꓳ ꓠꓬ 100 ꓣꓳ ꓟꓽ ꓞꓲ ꓙꓳ ꓡꓰˍ ꓟ ꓟꓲꓽ ꓥ ꓡꓳ꓿ ꓬꓲ ꓠꓬ ꓟꓲ ꓠꓯ ꓗꓪ ꓓ-ꓪꓴ ꓕꓲ ꓣꓳ ꓟ ꓫꓸ ꓢꓴ ꓟꓶꓽ ꓢꓴ ꓐꓴ ꓔꓯ ꓟꓬ ꓢꓶꓽ ꓘꓶꓽ ꓖꓶˍ ꓕꓯ ꓬꓲ ꓒꓴꓽ ꓟꓽ ꓣꓳ ꓢꓴ ꓟꓸ ꓒ ꓓꓽ ꓕꓲ ꓣꓳˍ ꓟꓲꓽ ꓥ ꓡꓳ꓿ ꓓꓳ-ꓔ ꓣꓳ ꓫꓸ ꓕꓱ ꓔ ꓟ ꓠꓬ ꓬꓲ ꓠꓬꓲ ꓟ ꓥ ꓟ ꓬꓰ-ꓡ-ꓟꓲ ꓔ ꓢꓴ ꓕꓲ ꓣꓳ ꓠꓬ ꓬꓲ 15 ꓘꓳꓼ ꓙꓳˍ ꓕꓯ ꓫꓵꓻ ꓡꓰˍ ꓟ ꓟꓲꓽ ꓥ ꓡꓳ꓿ ꓬꓲ ꓠꓬꓲ ꓓꓴꓽ ꓙꓽˍ ꓟ ꓠꓬ ꓕꓱ ꓫꓵꓻ ꓡꓰˍ ꓟ ꓠꓬ ꓠꓯ ꓞꓲꓼ ꓫꓬꓹ ꓠꓹ ꓟ ꓐꓱ ꓬꓲ ꓙꓵꓻ ꓟꓽ ꓟꓽ ꓡꓳꓼˍ ꓟ ꓡꓰ ꓟꓽ ꓞꓲ ꓠꓯ ꓞꓲꓼ ꓕꓴ ꓠꓯ ꓞꓲꓼ ꓗꓸ ꓔ ꓕꓯ ꓥ ꓟꓲ ꓟꓽ ꓙꓲˍ ꓟ ꓔꓯ ꓕꓴ ꓪ ꓡꓰˍ ꓟ ꓪꓴꓸ ꓠꓬꓲ ꓫꓵꓻ ꓡꓰˍ ꓟ ꓥ ꓡꓳ ꓐꓰ ꓓꓴꓽ ꓙꓽ ꓗꓷ ꓟ ꓟꓲꓽ ꓥ ꓡꓳ꓿ ꓖꓳ ꓡꓱ ꓥ ꓟ ꓪꓴꓸ ꓠꓬꓲ ꓫꓸ ꓢꓴ ꓟꓶꓽ ꓢꓴ ꓐꓴ ꓔꓳꓹ ꓜꓳꓽ ꓔꓬ ꓟ ꓠꓲꓹ ꓫꓸ ꓟꓬ ꓫꓸ ꓓꓴ ꓔꓯ ꓬꓲ ꓡꓰ ꓐ ꓡ ꓟ ꓕꓲ ꓒꓳꓹ ꓗꓪ ꓐꓰ ꓬꓲꓼ ꓙ ꓔꓳꓹ ꓙ ꓓꓴ ꓥꓳ ꓐꓰ ꓤ ꓟꓶ ꓞꓰꓹ ꓗꓷ ꓢꓲ ꓠꓬꓲ ꓕꓱ ꓡꓱ ꓐꓰ ꓟꓬ ꓢꓶꓽ ꓘꓶꓽ ꓖꓶˍ ꓕꓯ ꓬꓲ ꓒꓴꓽ ꓟꓽ ꓣꓳ ꓣꓳ ꓟꓬ ꓢꓶꓽ ꓘꓶꓽ ꓖꓶˍ ꓟ ꓟꓲꓽ ꓔꓯ ꓬꓲ ꓔꓴˍ ꓟ ꓥ ꓡꓳ ꓐꓰ ꓬꓲ ꓡꓰ ꓫꓸ ꓕꓱ ꓔ ꓟ ꓟꓲꓽ ꓥ ꓡꓳ꓿ ꓓꓳ-ꓔ ꓣꓳ ꓠꓬ ꓟꓲ ꓠꓯ ꓗꓪ ꓡ ꓞꓳ ꓟꓬ ꓮꓽ ꓘꓶꓸ ꓛꓲ ꓠꓲꓹ ꓠꓴ ꓢꓴ ꓝꓮꓲ ꓫꓸ ꓢꓴ ꓟꓶꓽ ꓢꓴ ꓐꓴ ꓔꓯ ꓫꓱꓸ ꓤ ꓢꓴ ꓙꓽ ꓗꓳ ꓠꓲꓹ ꓐꓲ ꓞꓹ ꓢꓴ ꓐꓰ ꓟꓲ ꓓꓳꓽ ꓖꓶˍ ꓟ ꓟꓲꓽ ꓥ ꓡꓳ꓿ ꓕꓱ ꓡꓱ ꓫꓵꓽ ꓢꓯꓸ ꓐꓬꓱꓽ ꓮꓽ ꓟꓬꓹ ꓔꓯ ꓬꓰ ꓐ ꓡ ꓠꓹ ꓟ ꓐꓱ RVN ꓩꓰ-ꓢꓲ-ꓐꓴ꓾ ꓬꓴ-ꓚꓴ꓾ ꓲ-ꓢ-ꓔ-ꓖ-ꓡ꓾ ꓕꓱ-ꓔ ꓗꓪ ꓥ ꓟꓲ ꓡꓯꓼ ꓫꓬꓸ ꓗꓳ ꓟꓯꓸ ꓮꓽ ꓟꓬꓹ ꓛꓲ ꓶꓼ ꓓꓴ ꓬꓰ ꓡꓯ꓿ ꓠꓸ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓹ ꓫꓸ ꓟꓴ ꓪ꓿ ꓕꓱ ꓕꓲ ꓐꓽ ꓗꓪ ꓠꓬ ꓔꓲ ꓒ ꓑꓲ ꓔ ꓢ ꓬꓲ ꓩꓴ ꓡꓰ ꓐꓰ ꓟꓽ ꓖꓶ ꓡ ꓟ ꓘꓴ ꓢꓲ ꓞꓳ ꓚ ꓟꓲ ꓔꓯ ꓠꓽ ꓠꓽ ꓘꓳ ꓣꓴ ꓓꓴ ꓬꓰ ꓡꓯ꓿ ꓮꓽ ꓙꓵ ꓢꓴ ꓧꓪ ꓧꓪ ꓕꓱ ꓕꓲ ꓙꓵꓹ ꓘꓴ ꓜꓲ ꓞꓳ ꓚ ꓟꓲꓽ ꓔꓯ ꓚ ꓟꓸ ꓖꓶˍ ꓟ ꓙꓲꓽ ꓗꓪ ꓠꓬ AD 709 ꓐꓰ 750 ꓘꓳꓼ ꓗꓪ ꓛꓲ ꓝꓲ ꓓꓴ ꓒꓲ-ꓕꓱ ꓬꓲ ꓛꓲ ꓥ ꓟ ꓔꓲ ꓒ ꓪꓸ ꓔꓲ ꓑꓳꓸ ꓐꓴ ꓚꓱꓹ ꓔꓯ ꓟꓳꓸ ꓣꓳꓽ ꓠ ꓠꓹ ꓠꓬꓲ ꓓꓴ ꓬꓰ ꓡꓯ꓿ AD 687 ꓘꓳꓼ 12 ꓟ 15 ꓠꓬꓲ ꓗꓪ ꓚꓳꓸ ꓠꓲ AD 701 ꓘꓳꓼ 900 ꓟ 8 ꓠꓬꓲ ꓗꓪ ꓛꓲ ꓔꓲ ꓒ ꓪꓸ ꓔꓲ ꓑꓳꓸ ꓢ-ꓙꓲ-ꓪꓴ-ꓢ ꓕꓲ ꓙꓲꓽ ꓡꓳꓹ ꓬꓰ ꓟ ꓥ ꓐꓷ꓿ ꓬꓲ ꓠꓬ ꓝꓲ ꓓꓴ ꓒꓲ-ꓕꓱ ꓗꓪ ꓚꓳꓸ ꓵ ꓕꓯ 84 ꓣꓳ ꓐꓯˍ ꓟ ꓕꓲ ꓣꓳ ꓟ ꓥ ꓡꓳ꓿ ꓬꓲ ꓠꓬ ꓢꓲ-ꓣꓲ-ꓬ ꓗꓪ ꓟ ꓦꓲ-ꓡꓲ ꓞꓳ ꓤ ꓥ ꓐꓷ꓿ ꓬꓲ ꓠꓬ ꓟꓲ-ꓢ ꓛꓴ ꓔꓬ ꓟ ꓠꓯꓸꓼ ꓗꓪ ꓪꓴ-ꓢ ꓬꓲ ꓮ ꓣꓳ ꓤ ꓐꓯˍ ꓟ ꓔꓯ ꓖꓪˍ ꓟ ꓬꓲ ꓪꓴꓸ ꓔꓴ ꓡ ꓢꓴ ꓕꓲ ꓣꓳ ꓥ ꓐꓷ꓿ AD 701 ꓘꓳꓼ 10 ꓦ ꓟ 30 ꓠꓬꓲ ꓗꓪ ꓚꓳꓸ ꓠꓲ AD 705 ꓘꓳꓼ 1 ꓦ ꓟ 11 ꓠꓬꓲ ꓗꓪ ꓛꓲ ꓔꓲ ꓒ ꓪ ꓔꓲ ꓑꓳꓸ ꓬꓳ-ꓦ ꓛꓳꓼ ꓠꓬ ꓔꓲ ꓒ ꓪ ꓔꓲ ꓒꓬꓱꓼ ꓡ ꓪꓳ ꓫꓬꓼ ꓐꓷ꓿ ꓬꓲ ꓠꓬ ꓢꓲ ꓕꓴ ꓒꓲ-ꓕꓱ ꓗꓪ ꓚꓳꓸ ꓐꓯ ꓠꓬ 85 ꓣꓳ ꓕꓲ ꓣꓳ ꓟ ꓥ ꓡꓳ꓿ ꓬꓲ ꓠꓬ ꓮ-ꓫꓸ ꓟꓯꓸ-ꓠꓸ ꓐꓯˍ ꓟ ꓮ-ꓫꓸ ꓟꓯꓸ-ꓠꓸ ꓕꓲ ꓛꓱꓽ ꓗꓪ ꓚꓳꓸ ꓠꓲ ꓔꓲ ꓒ ꓪ ꓔꓲ ꓒꓬꓱꓼ ꓡ ꓟ ꓖꓶ ꓞꓳ ꓫꓵꓽ ꓗꓪ ꓚꓳꓸ ꓠꓲ ꓕꓲ ꓣꓳ ꓥ ꓐꓷ꓿ AD 705 ꓘꓳꓼ 5 ꓦ ꓟ 1 ꓠꓬꓲ ꓗꓪ ꓚꓳꓸ ꓠꓲ AD 707 ꓘꓳꓼ 10 ꓦ ꓟ 18 ꓠꓬꓲ ꓗꓪ ꓛꓲ ꓔꓲ ꓒ ꓪ ꓔꓲ ꓑꓳꓸ ꓬꓳ-ꓦ ꓫꓵꓽ ꓒꓬꓱꓼ ꓡ ꓐꓷ꓿ ꓬꓲ ꓥ ꓟꓲ ꓖꓶ ꓞꓳ ꓫꓵꓽ ꓥ ꓐꓷ꓿ AD 708 ꓘꓳꓼ 1 ꓦ ꓟ 15 ꓠꓬꓲ ꓗꓪ ꓚꓳꓸ ꓠꓲ AD 708 ꓘꓳꓼ 2 ꓦ ꓟ 4 ꓠꓬꓲ ꓗꓪ ꓛꓲ ꓔꓲ ꓒ ꓪ ꓔꓲ ꓑꓳꓸ ꓢꓲ-ꓢꓲ-ꓠꓲ-ꓳ-ꓢꓲ ꓓꓰ ꓡꓳ ꓫꓬꓼ ꓐꓷ꓿ ꓬꓲ ꓠꓬ ꓢꓲ-ꓣꓲ-ꓬ ꓞꓳ ꓫꓵꓽ ꓥ ꓐꓷ꓿ ꓬꓲ ꓠꓬ 87 ꓣꓳ ꓟ ꓕꓲ ꓣꓳ ꓥ ꓐꓷ꓿ AD 708 ꓘꓳꓼ 3 ꓦ ꓟ 25 ꓠꓬꓲ ꓗꓪ ꓚꓳꓸ ꓠꓲ AD 715 ꓘꓳꓼ 4 ꓦ ꓟ 9 ꓠꓬꓲ ꓗꓪ ꓛꓲ ꓔꓲ ꓒ ꓪ ꓔꓲ ꓑꓳꓸ ꓗꓳ-ꓢꓲ-ꓔꓲ-ꓔꓬꓲ ꓓꓰ ꓡꓳ ꓫꓬꓼ ꓐꓷ꓿ ꓬꓲ ꓥ ꓟꓲ ꓢꓲ-ꓣꓲ-ꓬ ꓞꓳ ꓫꓵꓽ ꓥ ꓢꓲ ꓠꓲ ꓬꓲ ꓠꓬ ꓖꓶ ꓟꓴꓽ ꓗꓪ ꓔꓲ ꓒ ꓪ ꓔꓲ ꓬꓲ ꓪꓴꓸ ꓕꓲ ꓣꓳ ꓙꓲ ꓟ ꓥ ꓐꓷ꓿ AD 715 ꓘꓳꓼ 5 ꓦ ꓟ 19 ꓠꓬꓲ ꓗꓪ ꓚꓳꓸ ꓠꓲ AD 731 ꓘꓳꓼ 2 ꓦ ꓟ 11 ꓠꓬꓲ ꓗꓪ ꓛꓲ ꓔꓲ ꓒ ꓪ ꓔꓲ ꓑꓳꓸ ꓖꓶ-ꓣꓷ-ꓖꓳ-ꓣꓲ ꓕꓲ ꓙꓲꓽ ꓡꓳꓹ ꓬꓳ ꓫꓬꓼ ꓐꓷ꓿ ꓬꓲ ꓠꓬ ꓣꓳ-ꓟ ꓞꓳ ꓤ ꓥ ꓐꓷ꓿ ꓬꓲ ꓠꓬ ꓣꓳ-ꓟ ꓡꓳ ꓒꓱ ꓗꓪ ꓖꓪ ꓙꓱ ꓜꓲꓼ ꓓꓴ ꓓꓽ ꓟ AD 721 ꓘꓳꓼ ꓕꓯ ꓬꓲꓻ ꓡꓳꓹ ꓬꓳ ꓫꓬꓼ ꓐꓷ꓿ ꓬꓲ ꓠꓬ ꓔꓲ ꓒ ꓪ ꓔꓲ ꓠꓯꓸꓼ ꓗꓪ 89 ꓣꓳ ꓐꓯˍ ꓟ ꓕꓲ ꓣꓳ ꓟ ꓥ ꓐꓷ꓿ AD 731 ꓘꓳꓼ 3 ꓦ ꓟ 18 ꓠꓬꓲ ꓗꓪ ꓚꓳꓸ ꓠꓲ AD 741 ꓘꓳꓼ 11 ꓦ ꓟ 28 ꓠꓬꓲ ꓗꓪ ꓛꓲ ꓔꓲ ꓒ ꓪ ꓔꓲ ꓑꓳꓸ ꓖꓶ-ꓣꓷ-ꓖꓳ-ꓣꓲ ꓢ ꓙꓲꓽ ꓡꓳꓹ ꓣꓳ ꓫꓬꓼ ꓐꓷ꓿ ꓬꓲ ꓠꓬ ꓢꓲ-ꓣꓲ-ꓬ ꓞꓳ ꓫꓵꓽ ꓥ ꓐꓷ꓿ ꓬꓲ ꓠꓬ ꓢꓲ-ꓣꓲ-ꓬ ꓞꓳ ꓫꓵꓽ ꓠꓯꓸꓼ ꓗꓪ ꓬꓲ ꓟꓶꓽ ꓕꓲ ꓣꓳ ꓟ ꓥ ꓡꓳ ꓐꓰ ꓕꓱ ꓡꓱ ꓐꓳ ꓔ ꓐꓷ꓿ ꓬꓲ ꓠꓬ ꓳ-ꓣꓳ-ꓑ ꓬꓲ ꓐꓽ ꓗꓪ ꓚꓴꓸ ꓠꓲ ꓔꓲ ꓒ ꓪꓸ ꓔꓲ ꓒꓬꓱꓼ ꓡ ꓟ ꓬꓲ ꓟꓶꓽ ꓕꓲ ꓣꓳ ꓟ ꓥ ꓐꓷ꓿ ꓬꓲ ꓓꓳ ꓡꓰ ꓠꓬ ꓳ-ꓣꓳ-ꓑ ꓬꓲ ꓐꓽ ꓗꓪ ꓚꓴꓸ ꓠꓲ ꓔꓲ ꓒ ꓪꓸ ꓔꓲ ꓒꓬꓱꓼ ꓡ ꓟ ꓠꓬ ꓮ ꓟꓶ ꓔꓲ ꓒ ꓪꓸ ꓔꓲ ꓑꓳꓸ ꓩ-ꓣ-ꓢꓲ ꓥ ꓐꓷ꓿ ꓬꓲ ꓠꓬ ꓔꓲ ꓒ ꓪꓸ ꓔꓲ ꓠꓯꓸꓼ ꓗꓪ 90 ꓣꓳ ꓐꓯˍ ꓟ ꓕꓲ ꓣꓳ ꓟ ꓥ ꓐꓷ꓿ AD 741 ꓘꓳꓼ 12 ꓦ ꓟ 3 ꓠꓬꓲ ꓗꓪ ꓚꓳ꓾ AD 752 ꓘꓳꓼ 3 ꓦ ꓟ 22 ꓠꓬꓲ ꓗꓪ ꓛꓲ ꓔꓲ ꓒ ꓪꓸ ꓔꓲ ꓑꓳꓸ ꓜ-ꓘ-ꓣꓲ ꓙꓲꓽ ꓡꓳꓹ ꓣꓳ ꓫꓬꓼ ꓐꓷ꓿ ꓬꓲ ꓠꓬ ꓖꓶ ꓞꓳ ꓫꓵꓽ ꓥ ꓐꓷ꓿ ꓬꓲ ꓠꓬ ꓢ-ꓓ-ꓟ-ꓣꓲ-ꓬ ꓐꓯˍ ꓟ ꓢꓲꓽ ꓫꓬ ꓟ ꓟ-ꓡꓲ ꓐꓯˍ ꓟ ꓪꓽ ꓘꓴ ꓦꓲ ꓓꓽ ꓟ ꓔꓯ ꓫꓬꓹ ꓡꓳ ꓣꓳ ꓫꓬꓼ ꓐꓷ꓿ ꓬꓲ ꓠꓬ ꓢꓲ ꓕꓴ ꓒꓲ-ꓕꓱ ꓗꓪ ꓚꓳ ꓵ ꓡ ꓠꓬ ꓔꓲ ꓒ ꓪꓸ ꓔꓲ ꓑꓳꓸ ꓠꓯꓸꓼ ꓗꓪ 91 ꓣꓳ ꓟ ꓥ ꓐꓷ꓿ ꓕꓱ ꓟ ꓠꓬ AD 700 ꓘꓳꓼ ꓐꓰ 752 ꓘꓳꓼ ꓠꓬꓲ ꓗꓴꓸ ꓚ ꓠꓯꓸꓼ ꓗꓪ ꓢꓲ ꓕꓴ ꓒꓲ-ꓕꓱ ꓬꓲ ꓛꓲ ꓔꓲ ꓒ ꓪꓸ ꓔꓲ ꓑꓳꓸ ꓐꓴ ꓚꓱꓹ ꓥ ꓡꓳ꓿ ꓕꓱ ꓕꓲ ꓐꓽ ꓗꓪ ꓠꓬ ꓮ ꓣꓱꓽ ꓡꓲ ꓢꓴ ꓢꓰꓽ ꓔꓯ ꓠ ꓠꓹ ꓢꓲ ꓖꓶ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓐꓱ ꓶ ꓟꓴꓽ ꓘꓪ ꓡꓰ ꓫꓵ ꓔꓯ ꓒꓴ ꓖꓶ ꓩꓴ ꓡ ꓥꓳ꓿ ꓠ ꓠꓹ ꓘꓳ ꓣꓴ ꓢꓴ ꓢꓰꓼ ꓪꓽ ꓣꓳ ꓓꓳ ꓬꓲꓼ ꓡꓯ ꓮꓽ ꓙꓵ ꓢꓴ ꓧꓪ ꓧꓪ꓿ ꓠꓯꓼ ꓠꓯꓼ ꓕꓯ ꓟꓴ ꓗꓴ ꓐꓲ ꓕꓲ ꓡꓬ ꓢꓲ ꓙꓽ ꓙꓽ ꓐꓲ ꓔꓬ ꓗ ꓛꓬ ꓟ ꓮ ꓖ ꓠꓬ ꓢꓯꓼ ꓟꓲ ꓑ ꓙꓽ ꓣꓳ ꓡꓰ ꓢꓴ ꓔꓬ ꓟ ꓠꓬꓲ ꓖꓴ꓿ ꓠꓯꓼ ꓠꓯꓼ ꓕꓯ ꓟꓴ ꓗꓴ ꓐꓲ ꓕꓲ ꓡꓬ ꓠꓬꓲ ꓬꓲ ꓠꓹ ꓟ ꓠꓲꓹ ꓢ ꓙꓽ ꓟꓲ ꓟꓶ ꓘꓶ ꓞꓲ ꓛꓲ ꓡ ꓐꓷˍ ꓠꓬ ꓮ ꓤ ꓤ ꓝꓮꓲ ꓡꓲ ꓡ ꓦꓲ ꓗꓪ ꓕꓲ ꓠꓬꓲ ꓡꓱ ꓠꓬꓲ ꓬꓲ ꓔꓬ ꓟ ꓡꓲ ꓐꓲ ꓕꓲ ꓤꓶ ꓡꓱ ꓢꓲ ꓙꓽ ꓔꓬ ꓓꓳ ꓖꓶ ꓙꓳ ꓫꓱ ꓙꓳ ꓟ ꓢꓲ ꓙꓳ ꓟꓯ ꓙꓳ ꓟ ꓟꓴ ꓗꓴ ꓐꓲ ꓕꓲ ꓡꓬ ꓞꓳ ꓙꓳ ꓟ꓿ꓠꓯꓼ ꓠꓯꓼ ꓕꓯ ꓟꓴ ꓗꓴ ꓐꓲ ꓕꓲ ꓡꓬ ꓢꓲ ꓙꓽ ꓙꓽ ꓐꓲ ꓔꓬ ꓗ ꓛꓬ ꓟ ꓮ ꓖ ꓠꓬ ꓢꓯꓼ ꓟꓲ ꓑ ꓙꓽ ꓣꓳ ꓡꓰ ꓢꓴ ꓔꓬ ꓟ ꓠꓬꓲ ꓖꓴ꓿ ꓠꓯꓼ ꓠꓯꓼ ꓕꓯ ꓟꓴ ꓗꓴ ꓐꓲ ꓕꓲ ꓡꓬ ꓠꓬꓲ ꓬꓲ ꓠꓹ ꓟ ꓠꓲꓹ ꓢ ꓙꓽ ꓟꓲ ꓟꓶ ꓘꓶ ꓞꓲ ꓛꓲ ꓡ ꓐꓷˍ ꓠꓬ ꓮ ꓤ ꓤ ꓝꓮꓲ ꓡꓲ ꓡ ꓦꓲ ꓗꓪ ꓕꓲ ꓠꓬꓲ ꓡꓱ ꓠꓬꓲ ꓬꓲ ꓔꓬ ꓟ ꓡꓲ ꓐꓲ ꓕꓲ ꓤꓶ ꓡꓱ ꓢꓲ ꓙꓽ ꓔꓬ ꓡꓳ ꓖꓶ ꓙꓳ ꓫꓱ ꓙꓳ ꓟ ꓢꓲ ꓙꓳ ꓟꓯ ꓙꓳ ꓟ ꓟꓴ ꓗꓴ ꓐꓲ ꓕꓲ ꓡꓬ ꓞꓳ ꓙꓳ ꓟ꓿ ꓕꓲ ꓠꓬꓲ ꓡꓱ ꓠꓬꓲ ꓬꓲ ꓔꓬ ꓟ ꓡꓲ ꓐꓲ ꓕꓲ ꓤꓶ ꓡꓱ ꓢꓲ ꓙꓽ ꓔꓬ ꓡꓳ ꓖꓶ ꓙꓳ ꓫꓱ ꓙꓳ ꓟ ꓢꓲ ꓙꓳ ꓟ꓿